ꯃꯇꯝꯗ ꯃꯥꯅ ꯁꯨꯃꯥꯏꯅ ꯑꯩꯒꯤ ꯀꯩꯅꯣꯁꯦ, ꯑꯩꯗꯤ ꯊꯣꯝꯃꯤꯁꯤ ꯃꯤꯁꯦ꯫ ꯑꯩꯗꯤ ꯃꯤꯁꯦ ꯊꯣꯝꯃꯦꯅꯅꯦ, ꯈꯪꯕ꯭ꯔꯥ? ꯑꯩꯁꯦ ꯏꯅꯥꯎꯄꯤ, "ꯀꯩꯅꯣ, ꯀꯩꯅꯣ, ꯀꯩꯅꯣꯁꯦ, ꯏꯅꯥꯎ, ꯀꯩꯅꯣ, ꯀꯩꯅꯣꯁꯦ?" ꯃꯤ ꯑꯣꯏꯔꯕꯣꯏ ꯅꯤꯡꯉꯦꯕ꯫ ꯇꯁꯦꯡꯅ ꯑꯩ ꯀꯔꯤꯝ ꯏꯃꯥꯟꯅꯕꯤ ꯁꯥꯏꯁꯦ, ꯁꯥꯏꯁꯦ ꯊꯣꯛꯄ꯭ꯔꯕ? ꯀꯔꯤꯝ ꯇꯧꯔꯣꯏ, ꯀꯔꯤꯝ ꯇꯧꯔꯣꯏ, ꯀꯔꯤꯝ ꯇꯧꯔꯣꯏ꯫ ꯑꯩ ꯏꯅꯔꯖꯤ ꯀꯜꯂꯦꯕ, ꯑꯩ ꯌꯥꯝ ꯊꯤ ꯄꯋꯥꯔ ꯂꯩꯕ꯫ ꯁꯦ, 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 ꯑꯩ ꯀꯩꯅꯣꯝ ꯇꯧꯒꯦ꯫ ꯑꯩ ꯌꯥꯝ ꯄꯣꯖꯤꯇꯤꯚ ꯑꯣꯏꯕ꯫ ꯑꯩ ꯀꯩꯁꯨ ꯃꯤꯠꯅ ꯏꯁꯥꯒꯤ ꯄꯋꯥꯔꯁꯨ ꯑꯩꯈꯣꯏ ꯅꯠꯇꯦ, ꯅꯠꯇꯦꯕ, ꯀꯩꯅꯣ? ꯑꯩ ꯀꯩꯅꯣꯝꯇ ꯍꯥꯏꯖꯒꯦꯕꯀꯣ꯫ ꯅꯤꯉꯣꯜ ꯆꯥꯛꯀꯧꯕꯁꯦ ꯑꯩꯈꯣꯏꯒꯤ ꯁꯨꯃꯥꯏꯅ ꯑꯃꯨꯛ ꯑꯃꯨꯛꯁꯨ ꯃꯊꯤ ꯊꯣꯡꯕ ꯑꯃꯨꯛ ꯑꯃꯨꯛ ꯂꯩꯌꯦꯕ꯫ ꯁꯤ ꯂꯣꯛꯇꯥꯛ ꯂꯩꯕꯅꯦꯕꯀꯣ꯫ ꯏꯃꯥ ꯏꯕꯦꯝꯃ꯫ ꯁꯤ ꯂꯣꯛꯇꯥꯛ, ꯂꯥꯛꯑꯣ, ꯂꯥꯛꯑꯣ꯫ ꯑꯗꯣ ꯀꯩꯝ ꯇꯧꯔꯣꯏꯌꯦ, ꯂꯣꯛꯇꯥꯛ ꯂꯩꯕꯅꯦ꯫ ꯅꯠꯇꯦ, ꯅꯠꯇꯦ, ꯂꯥꯛꯑꯣ, ꯂꯥꯛꯑꯣ, ꯂꯥꯛꯑꯣ꯫ ꯆꯦ ꯂꯥꯛꯑꯣ, ꯆꯦ ꯂꯥꯛꯑꯣ꯫ ꯃꯇꯝꯗꯀꯣ ꯋꯥꯈꯜꯗ ꯑꯗꯨꯝ ꯀꯩꯅꯣ ꯇꯧꯅꯩꯀꯣ꯫ ꯈꯨꯔꯨꯝꯃꯣ, ꯏꯃꯥ ꯏꯕꯦꯝꯃꯗ꯫ ꯏꯃꯥ ꯏꯕꯦꯝꯃ꯫ ꯈꯨꯔꯨꯝꯃꯣ꯫ ꯀꯃꯥꯏꯅ ꯈꯨꯔꯨꯝꯗꯣꯏꯅꯣ? ꯍꯥꯏꯕꯗꯤ ꯁꯨꯃꯥꯏꯅ ꯍꯥꯏꯌꯦ, ꯂꯣꯛꯇꯥꯛ ꯂꯩꯔꯦꯝꯕꯤ ꯏꯃꯥ ꯏꯕꯦꯝꯃ, ꯅꯆꯥ ꯑꯩꯍꯥꯛꯅ ꯁꯣꯏꯈꯤ ꯉꯥꯝꯈꯤꯕ ꯌꯥꯎꯔꯁꯨ ꯑꯩꯗꯤꯅꯦ, ꯉꯥꯛꯄꯤꯌꯣ, ꯏꯃꯥ ꯑꯃ ꯆꯪꯉꯝꯗ꯭ꯔꯥ? ꯑꯩ ꯏꯃꯥꯗꯨ ꯑꯣꯏꯔꯕꯣꯏ ꯅꯤꯡꯗꯅꯅꯦ, ꯑꯗꯨꯝ ꯂꯩꯕ ꯏꯃꯥ ꯑꯃ ꯂꯦꯞꯄꯤꯅꯦꯅ ꯈꯜꯂꯦꯕ ꯃꯤꯠꯁꯤꯗꯀꯣ꯫ ꯊꯣꯛꯄꯁꯤꯗ ꯀꯩꯅꯣ ꯃꯤꯁꯨ, ꯃꯤ ꯃꯥꯡꯈ꯭ꯔꯦꯕ ꯑꯗꯣ꯫ ꯑꯗꯣ ꯑꯩꯅ ꯀꯩꯅꯣ, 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 ꯀꯩꯅꯣꯝ ꯂꯩ, ꯑꯩ ꯁꯤꯕꯨ ꯉꯥꯎꯔꯒꯅꯦ, ꯁꯤꯗꯤ ꯉꯥꯎꯔ ꯊꯧꯔꯛꯄꯁꯤꯅꯦ꯫ ꯉꯁꯥꯏ ꯏꯅꯥꯎꯄꯤ ꯁꯥꯏꯗ ꯈꯥꯝꯃꯦꯕ ꯒꯥꯔꯤꯁꯦ, ꯃꯊꯣꯡ ꯃꯌꯥꯏꯗ ꯒꯥꯔꯤ ꯈꯥꯝꯃꯦ꯫ ꯑꯗ ꯏꯅꯥꯎꯄꯤ ꯇꯣꯝꯕꯤꯁꯤꯅ ꯁꯤꯗ ꯀꯟꯅ ꯊꯧꯒꯠꯂꯣ, ꯀꯟꯅ ꯊꯧꯒꯠꯂꯦꯕ, ꯑꯗꯨ ꯃꯩ ꯑꯣꯛꯄꯤꯔꯦꯕ ꯃꯣꯏꯅ꯫ ꯑꯩꯗꯤ ꯏꯅꯦ ꯅꯣꯏꯅ ꯆꯪꯉꯝꯗ꯭ꯔꯥ? ꯑꯣ, ꯆꯪꯉꯝꯃꯤ, ꯑꯩꯗꯤ ꯆꯪꯉꯝꯃꯤ꯫ ꯅꯣꯏꯅꯦ ꯑꯗꯨꯝ ꯂꯩꯌꯦꯕ ꯑꯩ ꯋꯥꯈꯜꯗ꯫ ꯑꯗꯨꯒ ꯃꯥ ꯑꯗꯨꯝ ꯂꯦꯞꯄ ꯂꯩꯌꯦꯕ꯫ ꯑꯗꯨꯝ ꯂꯦꯞꯄ ꯂꯩꯕꯗ ꯃꯥꯡꯈꯤꯕꯗꯒꯤ ꯑꯩꯅ ꯀꯩꯅꯣ, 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 ꯍꯧꯖꯤꯛꯀꯤꯗꯣ ꯀꯩꯅꯣ ꯍꯥꯏꯅ꯫ ꯃꯥꯅꯦ, ꯃꯥꯅꯦ, ꯃꯉꯣꯟ ꯄꯤꯕꯅꯦ, ꯃꯉꯣꯟ ꯄꯤꯕꯅꯦ꯫ ꯅꯠꯇꯦ, ꯃꯤꯑꯣꯏꯕꯁꯦ ꯋꯥꯈꯜꯁꯨ ꯂꯩꯌꯦꯅ꯫ ꯑꯩꯒꯤ ꯋꯥꯈꯜ, ꯑꯩꯒꯤ ꯃꯤꯠꯅ, ꯑꯩꯒꯤ ꯋꯥꯈꯜ ꯁꯣꯟꯊꯔꯛꯄꯒꯤꯔꯥ ꯍꯥꯏꯅ ꯑꯩ ꯈꯟꯖꯕꯩ ꯋꯥꯅꯦꯕ꯫ ꯑꯁꯤꯃꯛꯀꯤꯗꯤꯀꯣ, ꯏꯃꯥ ꯑꯃ ꯆꯪꯉꯝꯃꯤꯀꯣ꯫ ꯆꯪꯉꯝꯃꯤꯅꯦ꯫ ꯃꯌꯥꯝ ꯆꯪꯉꯝꯃꯤ, ꯑꯃꯅ ꯅꯠꯇꯦ꯫ ꯃꯌꯥꯝ ꯆꯪꯉꯝꯃꯤ꯫ ꯑꯗꯨꯒꯤ ꯏꯃꯥ, ꯑꯩꯅ ꯒꯥꯔꯤ ꯊꯧꯕ ꯏꯃꯥ ꯑꯝꯇ ꯂꯩꯇ꯭ꯔꯦꯀꯣ ꯅꯣꯏꯗꯨꯗ? ꯂꯩꯇ꯭ꯔꯦ, ꯂꯩꯇ꯭ꯔꯦ, ꯂꯩꯇ꯭ꯔꯦ꯫ ꯑꯩꯒꯤ ꯏꯃꯥ ꯑꯃ ꯑꯗꯨꯝ ꯂꯩꯅ ꯂꯩꯌꯦꯕ꯫ ꯑꯩꯈꯣꯏꯁꯦ꯫ ꯑꯗꯨ ꯀꯃꯥꯏꯅ ꯈꯣꯏꯔꯝꯗꯣꯏꯅꯣ? ꯑꯩ ꯃꯥꯅ ꯑꯩ ꯋꯥꯔꯧꯔ ꯖꯥꯠꯂꯣ? ꯋꯥꯔꯧꯔꯣꯏ, ꯋꯥꯔꯧꯔꯣꯏ, ꯋꯥꯔꯧꯔꯣꯏ꯫ ꯃꯉꯣꯟ ꯄꯤꯕꯅꯦ, ꯅꯉꯣꯟꯗ ꯂꯥꯛꯄꯅꯦ꯫ ꯑꯐꯕ ꯏꯁꯣꯔꯅꯦ, ꯀꯔꯤꯝ ꯈꯜꯂꯨꯅꯨ꯫ ꯑꯐꯕ ꯅꯪꯅꯅꯦ ꯁꯤꯗ ꯒꯥꯔꯤ ꯈꯥꯝꯕꯗꯣ, ꯑꯩꯈꯣꯏ ꯑꯁꯤꯒꯤ, ꯑꯩꯈꯣꯏ ꯏꯃꯥꯗꯣ ꯁꯤꯒꯤ ꯂꯥꯏꯔꯦꯝꯕꯤ, ꯁ꯭ꯋꯥꯏꯒꯤ ꯂꯥꯏꯔꯦꯝꯕꯤ ꯑꯃꯗꯤ ꯂꯩꯕ꯭ꯔꯥ? ꯂꯩꯌꯦꯕ꯫ ꯂꯩꯌꯦꯕ, ꯂꯣꯛꯇꯥꯛ ꯂꯥꯏꯔꯦꯝꯕꯤ ꯂꯩꯌꯦꯕ꯫ ꯂꯣꯛꯇꯥꯛ ꯂꯥꯏꯔꯦꯝꯕꯤ, ꯂꯣꯛꯇꯥꯛ ꯂꯥꯏꯔꯦꯝꯕꯤꯅꯅꯦ, ꯂꯣꯛꯇꯥꯛ ꯂꯥꯏꯔꯦꯝꯕꯤꯗꯤꯀꯣ, ꯈꯨꯗꯤꯡꯃꯛꯇꯅꯦ ꯁꯦꯕꯥ ꯄꯤꯌꯦꯕ꯫ ꯉꯁꯤꯐꯥꯎ ꯑꯩ ꯇꯨꯔꯦꯟ ꯄꯥꯟ ꯂꯩꯔꯛꯏꯁꯦ ꯀꯔꯤꯝ ꯇꯧꯗꯦ꯫ ꯑꯩ ꯀꯃꯥꯏꯅ ꯈꯨꯔꯨꯝꯗꯣꯏꯅꯣ? ꯅꯣꯡꯄꯣꯛ ꯑꯣꯜꯂꯣ, ꯂꯣꯛꯇꯥꯛ ꯂꯥꯏꯔꯦꯝꯕꯤꯗ ꯅꯤꯌꯣ꯫ ꯃꯥꯡꯒꯣꯜ ꯑꯣꯏꯖꯒꯦ ꯍꯥꯏꯌꯣ꯫ ꯖꯃꯨꯅꯥ ꯅꯪ ꯑꯍꯥꯟꯕꯗꯅꯦ, ꯑꯁꯣꯏ ꯑꯔꯥꯟ ꯌꯥꯎꯔꯝꯕꯁꯨ ꯉꯥꯛꯄꯤꯌꯣ, ꯏꯃꯥ ꯏꯕꯦꯝꯃ꯫ ꯑꯗꯨꯅ ꯅꯆꯥ ꯑꯩꯈꯣꯏꯅ ꯆꯠꯆꯔꯤꯕ ꯇꯧꯔꯤꯕꯁꯦ ꯄꯥꯡꯒꯜ ꯍꯥꯞꯄꯤꯌꯣ꯫ ꯑꯗꯨꯅ ꯑꯁꯣꯏ ꯑꯉꯥꯝ ꯉꯥꯛꯄꯤꯌꯣ, ꯀꯟꯕꯤꯌꯣ꯫ ꯅꯆꯥ ꯑꯩꯈꯣꯏꯅ ꯆꯠꯆꯔꯤꯕꯁꯦ ꯃꯪꯒꯣꯜ ꯄꯤꯕꯤꯌꯨ ꯍꯥꯏꯅ꯫ ꯀꯔꯤꯝ ꯇꯧꯔꯣꯏ, ꯀꯔꯤꯝ ꯇꯧꯔꯣꯏ, ꯀꯔꯤꯝ ꯄꯥꯈꯠꯀꯅꯨ꯫ ꯑꯩꯅ ꯍꯥꯏꯁꯤꯅꯤꯀꯣ, ꯑꯩꯅ ꯈꯟꯕꯗꯅꯦ, ꯏꯃꯥ ꯑꯃ ꯆꯪꯉꯝꯃꯤꯀꯣ꯫ ꯆꯪꯉꯝꯃꯦ꯫ ꯃꯥ ꯆꯪꯉꯝꯃꯦ, ꯑꯩ ꯆꯪꯉꯝꯃꯦ꯫ ꯑꯩꯒ ꯏꯅꯝꯃꯒ ꯆꯪꯉꯝꯃꯦꯕ꯫ ꯑꯩꯗꯤ ꯏꯃꯥꯅꯤꯅꯅꯦ, ꯑꯗꯨꯝ ꯂꯩꯌꯦꯕ ꯑꯩ ꯋꯥꯈꯜꯗ ꯅꯨꯄꯤ ꯑꯃ ꯂꯩꯕꯗꯣ꯫ ꯍꯣꯏ, ꯍꯣꯏ꯫ ꯑꯗ ꯑꯩ ꯊꯣꯛꯄꯗ ꯀꯩꯅꯣ, ꯀꯩꯅꯣ, ꯑꯩꯗꯤ ꯃꯤ ꯑꯃ ꯂꯩꯔꯒ ꯑꯩ ꯒꯥꯔꯤꯁꯦ ꯊꯣꯝꯖꯤꯜꯂꯛꯀꯦ ꯇꯧꯕꯒꯤꯅꯦ, ꯑꯩꯁꯨ ꯃꯥꯏꯁꯦ ꯂꯩꯕꯅꯦꯕ꯫ ꯀꯩꯅꯣ, ꯀꯩꯅꯣ, ꯍꯧꯖꯤꯛꯀꯤꯗꯣ ꯀꯩꯅꯣ, ꯍꯧꯖꯤꯛꯀꯤꯗꯣ ꯀꯩꯅꯣ ꯍꯥꯏꯅ꯫ ꯑꯗꯨ ꯃꯤ ꯑꯗꯨ ꯃꯥꯡꯈ꯭ꯔꯦ, ꯃꯤ ꯂꯩꯔꯝꯗꯕꯗꯣ ꯑꯩꯁꯦ ꯇ꯭ꯔꯪ ꯆꯠꯈ꯭ꯔꯦꯕ꯫ ꯀꯩꯁꯨ ꯇꯧꯔꯣꯏ꯫ ꯑꯗꯣ ꯁꯤꯒꯨꯝꯕꯁꯦ ꯑꯃꯨꯛ ꯑꯃꯨꯛ ꯍꯥꯟꯅ ꯃꯊꯤ ꯐꯣꯡꯕ꯭ꯔꯕ? ꯐꯣꯡꯉꯦ, ꯐꯣꯡꯉꯦ, ꯐꯣꯡꯉꯦ꯫ ꯑꯩ ꯑꯁꯤ ꯂꯩꯁꯦ ꯉꯁꯤꯐꯥꯎꯗꯅ ꯏꯃꯥꯅ ꯑꯗꯣ ꯏꯃꯥꯁꯦ ꯁꯨꯃꯥꯏꯅ ꯑꯃꯨꯛ ꯃꯊꯤ ꯐꯣꯡꯉꯦ꯫ ꯐꯣꯡꯉꯦ, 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 ꯐꯣꯡꯉꯦ꯫ ꯑꯍꯤꯡꯗꯁꯨ ꯐꯣꯡꯉꯦ꯫ ꯑꯗꯒꯤꯅꯦ, ꯅꯣꯡꯊꯤ ꯅꯣꯡꯃꯪꯉꯀꯥꯟꯗꯁꯨ ꯐꯣꯡꯉꯤ꯫ ꯐꯣꯡꯉꯦꯕ꯫ ꯑꯗꯨꯕꯨ ꯑꯩ ꯑꯀꯤꯕꯗꯤ ꯀꯔꯤꯝꯐꯥꯎ ꯄꯣꯛꯇꯦ꯫ ꯁꯤ ꯁꯪꯉꯤꯅꯦ ꯃꯥꯅ, ꯏꯃꯥ ꯏꯕꯦꯝꯃꯅ ꯁꯪꯉꯒ ꯑꯩꯈꯣꯏ ꯃꯌꯥꯝꯁꯤꯗ ꯇꯧꯔꯤ꯫ ꯂꯝꯕꯤꯁꯦ ꯆꯠꯄꯗ ꯀꯤꯗ ꯀꯤꯔꯒꯁꯨ ꯀꯣ꯫ ꯆꯤꯆꯦꯁꯦꯀꯣ, will ꯌꯥꯝ ꯀꯟꯕꯅꯤꯀꯣ꯫ ꯑꯩꯗꯤꯅꯤꯀꯣ, ꯑꯩ ꯃꯤꯠꯇ ꯍꯦꯛꯇ ꯕ꯭ꯂꯔ ꯆꯠꯂ ꯀꯣꯛ ꯉꯥꯎꯔꯒ ꯄꯪꯎꯕꯗ ꯅꯠꯇꯦꯀꯣ꯫ ꯅꯨꯄꯤ ꯑꯃ ꯑꯩꯗꯤ ꯑꯗꯨꯝ ꯃꯥꯁꯦ ꯂꯩꯔꯤꯕ ꯑꯣꯏꯔꯦꯅ, ꯏꯃꯥ ꯑꯃ ꯂꯩꯔꯤꯕ ꯑꯣꯏꯔꯦꯅ ꯋꯥꯈꯜꯁꯦ ꯍꯣꯏꯅꯦ, ꯑꯗꯨꯝ ꯃꯌꯥꯝꯅ ꯉꯁꯥꯏ ꯁꯤꯗ ꯑꯣꯝꯁꯤꯟꯕꯗꯣ꯫ ꯈꯟꯖꯩꯌꯦꯕ ꯋꯥꯈꯜꯗ꯫ ꯑꯗꯨ ꯑꯩꯅ ꯒꯥꯔꯤ ꯊꯧꯗꯣꯔꯛꯀꯦ ꯇꯧꯕꯁꯤꯗ ꯃꯤ ꯑꯃ ꯂꯩꯕꯒꯤ ꯅꯥꯀꯟ ꯑꯩꯒꯤ ꯒꯥꯔꯤꯁꯤꯗ ꯁꯨꯃꯥꯏꯅ ꯊꯦꯡꯉꯛꯄꯒꯤ ꯇꯥꯏꯞ ꯇꯧꯕ, ꯀꯩꯅꯣ, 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 ꯀꯩꯅꯣ ꯍꯥꯏꯁꯦ ꯉꯥꯎꯕꯅꯦꯕ ꯑꯗꯣ꯫ ꯑꯗꯣ ꯁꯤꯐꯥꯎ ꯉꯥꯎꯕ ꯊꯣꯡ ꯃꯌꯥꯏꯐꯥꯎ ꯊꯧꯗꯩꯌꯦꯕ ꯑꯩꯁꯦ꯫ ꯑꯗꯣ ꯑꯩꯒꯤ ꯏꯅꯥꯎꯄꯤ ꯇꯣꯝꯕꯤꯅ ꯁꯤꯁꯦ ꯀꯟꯅ ꯊꯧꯗꯔꯣꯏꯅꯦꯅꯦ꯫ ꯁꯤꯕꯨ ꯊꯧꯗꯔꯒ ꯃꯩ ꯑꯣꯛꯑꯒꯀꯣ, ꯑꯩ ꯍꯧꯖꯤꯛꯀꯤ ꯃꯐꯝꯁꯦ ꯀꯅꯥ ꯑꯐꯕꯕꯨ ꯑꯣꯏꯔꯣ, ꯐꯠꯇꯕꯕꯨ ꯑꯣꯏꯔꯣꯀꯣ, ꯁꯨꯃꯥꯏꯅ ꯃꯊꯤ ꯐꯣꯡꯕ꯭ꯔꯥ? ꯑꯩꯉꯣꯟꯗ ꯁꯈꯤꯅꯥ, ꯑꯩ ꯁꯨꯝ ꯊꯥꯖꯕꯤꯀꯣ꯫ ꯑꯗꯨ ꯑꯩ will ꯁꯣꯟꯕꯒꯤꯗꯤ ꯅꯠꯇꯦꯕ ꯍꯧꯖꯤꯛ꯫ ꯐꯣꯡꯉꯦ, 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 ꯅꯪ ꯍꯥꯏꯗꯣ ꯆꯨꯝꯃꯦꯕ, ꯐꯣꯡꯉꯦꯕ꯫ ꯑꯃꯨꯛ ꯇꯧꯋꯦ ꯍꯥꯏꯕ꯫ ꯅꯪ ꯃꯥꯏ ꯄꯥꯛꯑꯣ, ꯃꯪꯒꯣꯜ ꯑꯣꯜꯂꯣ, ꯕꯣꯔ ꯄꯤꯕꯅꯦꯕ꯫ ꯏꯃꯥꯗꯣ ꯗꯥꯏꯔꯦꯛ ꯊꯦꯡꯅꯕꯒꯨꯝꯕꯅꯤ, ꯏꯃꯥꯗꯣ ꯑꯐꯕ ꯏꯃꯥꯅꯤ꯫ ꯏꯃꯥ ꯑꯐꯕꯅꯦꯕ, ꯅꯪ ꯗꯥꯎ ꯌꯥꯔꯤꯅꯦꯕ ꯑꯗꯨ꯫ ꯉꯁꯤ ꯐꯥꯎꯗꯅꯦ ꯏꯃꯥꯅ ꯇꯦꯛ ꯀꯥꯏꯕ ꯉꯥꯛꯇꯅꯤ ꯄꯤꯔꯤꯁꯦ꯫ ꯅꯪ ꯑꯗꯨ ꯐꯠꯇꯕ ꯑꯣꯏꯔꯝꯃꯗꯤ ꯅꯪ ꯈꯨꯗꯣꯡꯊꯤꯕꯁꯨ ꯇꯧꯔꯝꯕ ꯌꯥꯏ ꯍꯧꯖꯤꯛ꯫ ꯋꯥꯔꯤꯅꯦ ꯑꯩꯅ ꯍꯥꯏꯁꯦ, ꯅꯠꯇ꯭ꯔꯥ? ꯑꯩꯈꯣꯏ ꯄꯨꯡ 12 ꯇꯦꯔꯣ ꯍꯥꯏ 12 ꯇꯦꯔꯣ ꯑꯩꯈꯣꯏꯁꯨ ꯁꯤ ꯑꯩꯈꯣꯏ ꯒꯦꯠꯇ ꯁꯪꯉꯤꯅꯦꯕ꯫ ꯏꯃꯥ, ꯑꯩ ꯀꯤꯕꯤ ꯀꯤꯔꯦ꯫ ꯑꯗꯣ ꯑꯩꯅ ꯈꯜꯂꯤꯅ, ꯑꯩꯅ ꯈꯟꯖꯩꯅ ꯑꯩꯒꯤ ꯃꯤꯠꯅꯔꯥ, ꯑꯩꯒꯤ ꯚꯥꯞꯅ ꯄꯪꯈꯟꯗ ꯈꯟꯖꯜ ꯂꯩꯔꯦꯕ ꯍꯧꯖꯤꯛꯁꯦ꯫ ꯅꯠꯇꯦ, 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 ꯅꯠꯇꯦ꯫ ꯏꯃꯥꯅꯅꯦ꯫ ꯍꯥꯏꯗꯤ ꯅꯪꯅꯗꯤ ꯈꯪꯖꯗꯕꯅꯤꯅ ꯕꯣꯔꯗꯣ ꯅꯤꯖꯗ꯭ꯔꯦꯗꯅ꯫ ꯅꯪꯅ ꯆꯠꯂꯤꯕ ꯊꯕꯛꯇꯣ ꯃꯥꯏ ꯄꯥꯛꯑꯣ, ꯃꯪꯒꯣꯜ ꯑꯣꯏꯌꯣ, ꯃꯉꯣꯟꯗ ꯑꯩꯅ ꯎꯍꯟꯕꯅꯦꯕ꯫ ꯆꯦꯆꯦꯅ ꯀꯣꯛ ꯉꯥꯎꯈꯠꯂꯛꯄꯗꯣ꯫ ꯃꯥꯅꯅꯦ ꯑꯩ ꯒꯥꯔꯤ ꯃꯥꯏ ꯆꯨꯝꯃꯕꯅꯦꯕ꯫ ꯑꯩ ꯊꯣꯝꯃꯤꯁꯤꯅꯤ, ꯃꯤ ꯑꯃ ꯊꯣꯝꯃꯤꯁꯤꯅꯤ ꯑꯩꯅ ꯈꯜꯂꯤꯁꯦ꯫ ꯈꯜꯂꯅꯨ, ꯈꯜꯂꯅꯨ꯫ ꯑꯗꯨ ꯀꯩꯅꯣ, ꯑꯁ꯭ꯋꯥꯏꯗ ꯂꯥꯛ, ꯑꯁ꯭ꯋꯥꯏꯗ ꯉꯥꯛꯇꯪ, ꯑꯁ꯭ꯋꯥꯏꯗ ꯉꯥꯛꯇꯪꯅꯦ꯫ ꯆꯍꯤ ꯌꯥꯝꯗꯕꯒꯤ ꯈꯌꯨꯝ ꯂꯥꯛꯐꯝ ꯂꯥꯏ꯫ ꯃꯌꯥꯝ ꯀꯩꯝ ꯇꯧꯔꯣꯏ, ꯀꯩꯝ ꯇꯧꯔꯣꯏ, ꯀꯩꯝ ꯇꯧꯔꯣꯏ, ꯀꯩꯝ ꯇꯧꯔꯣꯏ꯫ ꯁꯤ ꯒꯦꯠꯁꯦ ꯑꯩꯈꯣꯏ ꯁ꯭ꯋꯥꯏꯒꯤꯗꯤꯅꯦ꯫